ꓙꓵ ꓔꓯ ꓧꓪ ꓧꓪ꓾ ꓠꓬꓲꓸ ꓠꓬꓲ ꓟꓸ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓠꓬꓲꓸ ꓠꓬꓲ ꓟꓸ ꓓꓳꓽ ꓐꓴ ꓠꓬ ꓬꓲ ꓗꓴꓷ ꓓꓳꓹ ꓗꓴꓷꓼ ꓖꓴ ꓟꓶ ꓗꓪ ꓡꓳꓽ ꓓꓴ ꓧꓳ ꓡ ꓧꓳ ꓧꓳ ꓗꓷ ꓟ ꓑꓶꓸ ꓓꓴ ꓞꓳ ꓤ ꓫꓵꓽ ꓣꓳ ꓫꓵꓽ ꓢꓲ ꓞꓳ ꓞꓲ ꓣꓳ ꓞꓲ ꓒꓲꓼ ꓓꓻ ꓡꓳ ꓐꓯ ꓟꓽ ꓓꓳ꓿ ꓔꓲ ꓒ ꓪ ꓔꓲ ꓩ-ꓣ-ꓢꓲ ꓡꓰ ꓟꓵꓽ ꓜꓴꓽ ꓙꓲˍ ꓟ ꓗꓪ ꓚꓽ ꓗꓷ ꓢꓴ ꓐꓴ ꓐꓱ ꓶ ꓔꓴ-ꓣ-ꓗꓲ ꓗꓴꓷꓼ ꓗꓪ ꓠꓯ ꓞꓲꓼ ꓬꓲ ꓔꓴ ꓬꓲ ꓟꓶꓽ ꓬꓲꓼ ꓙ ꓟꓽ ꓓꓳ꓿ ꓙ-ꓑꓯ ꓤ ꓠꓱ ꓤ 10 ꓬꓽ ꓘꓹ ꓠꓳꓹ ꓟ ꓞꓲ ꓠꓬ ꓗꓳ-ꓪꓲ ꓠꓻ ꓐꓰ ꓗꓴꓸ ꓜꓲꓼ ꓙꓳˍ ꓟ ꓪꓴꓸ ꓠꓶ ꓠꓻ ꓗꓪ ꓐꓰ ꓫꓵꓻ ꓔꓬ ꓡꓳ ꓐꓯ ꓟꓽ ꓓꓳ ꓐꓴ ꓥ ꓡꓳ꓿ ꓓꓳ ꓫꓵꓽ ꓕꓲ ꓔꓯ ꓚ ꓢꓲ ꓐꓯ ꓟꓴ ꓖꓶ ꓩꓴ ꓡ ꓥꓳ꓿ ꓬꓲ ꓗꓴꓷ ꓓꓳꓹ ꓗꓴꓷꓼ ꓖꓴ ꓟꓶ ꓗꓪ ꓟꓶꓽ ꓦ ꓟꓶ ꓤ ꓦ ꓗꓷ ꓢꓲ ꓡꓳꓽ ꓓꓴ ꓧꓳ ꓡ ꓧꓳ ꓧꓳ ꓗꓷ ꓟ ꓑꓶꓸ ꓓꓴ ꓞꓳ ꓤ ꓫꓵꓽ ꓣꓳ ꓫꓵꓽ ꓢꓲ ꓒꓲꓼ ꓡꓲ ꓟꓶꓽ ꓡꓲ ꓗꓷ ꓟ ꓞꓳ ꓤ ꓞꓳ ꓞꓲ ꓣꓳ ꓞꓲ ꓔꓯ 3 ꓦ 27 ꓠꓬꓲ ꓕꓯ ꓬꓲꓻ ꓙ ꓢꓴ ꓜꓴ ꓐꓴ ꓡꓰ ꓧꓪ ꓔꓬ ꓡꓳ ꓐꓰ ꓢꓲ ꓪꓽ ꓡꓳ꓿ ꓡꓳꓽ ꓓꓳ ꓧꓳ ꓡ ꓧꓳ ꓧꓳ ꓗꓷ ꓟ ꓠꓬ 3 ꓦ 27 ꓠꓬꓲ ꓠꓯꓸ ꓠꓯꓸ ꓕꓯ ꓗꓴꓷ ꓓꓳꓹ ꓡꓳ ꓒꓱ ꓖꓴ ꓟꓶ ꓡꓳ ꓔ 189 ꓶ ꓞꓹ ꓟ ꓛꓲ ꓐꓳ ꓣ ꓣꓳ ꓗꓴꓷꓼ ꓫꓴ ꓮ ꓡꓳ ꓢꓲ ꓡꓳ ꓒꓱ ꓗꓪ ꓒꓬꓱꓼ ꓗꓷ ꓟ ꓥ ꓢꓲ ꓞꓳ ꓤ 188 ꓟ ꓞꓲ ꓔꓱꓹ ꓡꓰ ꓢꓲ ꓠꓬꓲ 23 ꓣꓳ ꓠꓻ ꓓꓴ ꓓꓴ ꓡꓰ ꓗꓷ ꓟ ꓥꓳ ꓐꓰ ꓙꓵꓽ ꓪ ꓙꓳ ꓢꓴ ꓐꓴ ꓡꓰ ꓐꓯ ꓡꓳ꓿ 3 ꓦ 28 ꓠꓬꓲ ꓕꓯ ꓬꓲꓻ ꓙ ꓢꓴ ꓐꓴ ꓐꓰ ꓑꓸ ꓫꓬꓼ ꓐꓴ ꓠꓬ ꓫꓵꓽ ꓪꓴꓻ ꓖꓳ ꓟ ꓗꓪ ꓐꓰ ꓢꓯꓸ ꓔꓬ ꓢꓴ ꓐꓴ ꓔꓯ ꓧꓪ ꓠꓹ ꓟ ꓐꓱ ꓶ ꓢꓯꓼ ꓕꓴ ꓔꓬ ꓡꓳ꓿ ꓡꓳꓽ ꓓꓳ ꓧꓳ ꓡ ꓧꓳ ꓧꓳ ꓗꓷ ꓟ ꓑꓶꓸ ꓓꓴ ꓦꓲ ꓮꓽ ꓟꓬꓹ ꓐꓰ ꓟꓳꓻ ꓓꓳ ꓙ ꓖꓴ ꓐꓬ ꓡꓰ ꓢꓲ ꓢꓷꓸ ꓠꓲꓹ ꓢꓳ ꓦꓲ ꓢ ꓟ ꓔꓯ ꓥ ꓟꓲ ꓚꓵ ꓔ ꓟ ꓥ ꓡꓳ꓿ ꓡꓳ ꓒꓱ ꓒ ꓕꓲ ꓗꓪ ꓟ ꓮꓸ ꓔꓳꓸ ꓢꓰꓼ ꓜꓴ ꓐꓴ ꓥ ꓟꓲ ꓬꓲꓻ ꓙ ꓠꓹ ꓟ ꓙꓰ ꓔꓬ ꓡꓳ ꓐꓰ ꓲ ꓗꓴꓷ ꓓꓳ ꓗꓪ ꓙꓱ ꓢꓲ ꓒ ꓡꓰ ꓐꓯ ꓡꓳ ꓐꓰ 11 Media Group ꓔꓴ ꓗꓪ ꓐꓯ ꓔ ꓡꓳ꓿ ꓔꓲ ꓒ ꓪ ꓔꓲ ꓩ-ꓣ-ꓢꓲ ꓠꓬ ꓠꓬꓲ ꓦ ꓕꓯ ꓟꓵꓽ ꓜꓴꓽ ꓚꓱꓹ ꓗꓷ ꓟ ꓑꓶꓸ ꓓꓴ ꓠꓻ ꓓꓴ ꓓꓴ ꓡꓰ ꓟ ꓗꓪ ꓐꓰ ꓓꓻ ꓡꓰ ꓔꓬ ꓢꓴ ꓐꓴ ꓐꓱ ꓶ ꓔꓴ-ꓣ-ꓗꓲ ꓗꓴꓷꓼ ꓗꓪ ꓠꓯ ꓞꓲꓼ ꓕꓲ ꓪꓺꓼ ꓕꓲ ꓟꓶꓽ ꓖꓶ ꓗꓷꓳ꓿ ꓔꓲ ꓒ ꓪ ꓔꓲ ꓬꓲ ꓬꓲꓻ ꓙ ꓟꓬꓱꓽ ꓬꓲ ꓔꓶ ꓗꓪ ꓐꓰ ꓔꓴ-ꓣ-ꓗꓲ ꓑꓸ ꓫꓬꓼ ꓐꓴ ꓐꓱ ꓶ ꓠꓯ ꓞꓲꓼ ꓐꓴ ꓔꓯ ꓪ-ꓔꓲ-ꓗꓷ ꓗꓪ ꓙꓳˍ ꓟ ꓔꓴ-ꓣ-ꓗꓲ ꓗꓴꓷꓼ ꓝꓲ ꓓꓴ ꓣꓳ ꓗꓪ ꓐꓰ ꓕꓲ ꓚ ꓖꓶ ꓩꓴ ꓗꓷ ꓟ ꓥ ꓡꓳ꓿ ꓖꓳ ꓕꓲ ꓙꓵꓹ ꓗꓪ ꓲ-ꓔ-ꓡꓲ ꓔꓲ ꓒ ꓓꓽ ꓐꓴ ꓠꓬ ꓢꓲ-ꓡꓲ-ꓬ ꓐꓰ ꓔꓴ-ꓣ-ꓗꓲ ꓑꓸ ꓫꓬꓼ ꓐꓴ ꓔꓯ ꓬꓲꓻ ꓙ ꓠꓹ ꓟ ꓒꓴ ꓧꓪ ꓟ ꓟꓬꓱꓽ ꓔꓯ ꓬꓲꓻ ꓪꓴꓸ ꓔꓴ ꓗꓷꓳ꓿ ꓔꓴ-ꓣ-ꓗꓲ ꓗꓴꓷꓼ ꓗꓪ ꓠꓬꓲ ꓦ ꓕꓯ ꓟꓵꓽ ꓜꓴꓽ ꓚꓱꓹ ꓗꓷ ꓗꓸ ꓠꓯꓸ ꓕꓯ ꓠꓬ Dicastery for the Service of Charity ꓜꓴꓻ ꓐꓴ ꓡꓰ ꓠꓯꓸ ꓞꓲꓼ ꓡꓰ ꓟꓽ ꓞꓲ ꓜꓻ ꓐꓰ ꓣꓱꓽ ꓫꓵꓽ ꓣꓱꓽ ꓙꓰ ꓮꓽ ꓟꓬꓹ ꓐꓴ ꓔꓯ ꓖꓶ ꓩꓴ ꓗꓷꓳ꓿ ꓖꓳ ꓕꓲ ꓙꓵꓹ ꓗꓪ ꓡꓰ ꓲ-ꓢ-ꓔꓯ ꓛꓬ-ꓛꓬ ꓗꓪ ꓧꓳꓽ ꓣꓱꓽ ꓔꓬ ꓟ ꓔꓲ ꓒ ꓓꓽ ꓗ-ꓡꓳ-ꓓꓲ-ꓬꓳ ꓖꓴ-ꓖ-ꓣꓳ-ꓔꓲ ꓠꓬ ꓢꓲ-ꓡꓲ-ꓬ ꓐꓰ ꓔꓴ-ꓣ-ꓗꓲ ꓐꓴ ꓗꓪ ꓬꓲꓼ ꓚ ꓟ ꓟꓬꓱꓽ ꓔꓯ ꓬꓲꓼ ꓪꓴꓸ ꓔꓴ ꓗꓷꓳ ꓐꓰ ꓢꓲ ꓪꓽ ꓡꓳ꓿ ꓲ-ꓔ-ꓡꓲ ꓕꓲ ꓗꓴꓷꓼ ꓡꓱꓸ ꓗꓪ ꓗꓳꓸ ꓗꓷ ꓟ ꓠꓽ ꓦꓬꓼ ꓠꓬꓲ ꓕꓯ ꓔꓴ-ꓣ-ꓗꓲ ꓐꓰ ꓢꓲ-ꓣꓲ-ꓬ ꓗꓴꓷꓼ ꓗꓪ ꓟ ꓑ ꓫꓬꓼ ꓒꓴ ꓐꓱ ꓶ ꓔꓶ ꓙꓴꓼ ꓗꓷ ꓔ ꓟ ꓔꓲ ꓒꓴ ꓔꓯ ꓣꓳ ꓡꓳꓽ ꓗꓷ ꓢꓲ ꓟꓬꓱꓽ ꓙꓴꓽ ꓙꓲˍ ꓟ ꓫꓵꓽ ꓪꓴ ꓗꓪ ꓚꓬꓼ ꓗꓷ ꓢꓴ ꓐꓴ ꓐꓱ ꓶ ꓬꓲꓼ ꓙ ꓠꓹ ꓟ ꓙꓽ ꓗꓷ ꓔꓬ ꓡꓳ ꓐꓰ ꓢꓲ ꓪꓽ ꓡꓳ꓿ ꓔꓴ-ꓣ-ꓗꓲ ꓐꓰ ꓢꓲ-ꓣꓲ-ꓬ ꓗꓴꓷꓼ ꓗꓪ ꓠꓬ ꓠꓬꓲꓽ ꓦ ꓕꓯ ꓢꓯꓼ ꓮꓽ ꓘꓶꓸ ꓪꓽ ꓠꓬꓲˍ ꓟ ꓟꓬꓱꓽ ꓙꓴꓽ ꓕꓲ ꓟ ꓙꓵꓹ ꓗꓷ ꓟ ꓑꓶꓸ ꓓꓴ ꓑ ꓫꓬꓼ ꓬꓲ ꓔꓴ ꓬꓲ ꓟꓶꓽ ꓣꓳ ꓟꓽ ꓞꓲ ꓫꓵꓻ ꓗꓷ ꓟ ꓥ ꓡꓳ꓿ ꓙ-ꓑꓮꓠ ꓗꓴꓷꓼ ꓗꓪ ꓗꓳ-ꓪꓲ ꓠꓽ ꓙꓳ ꓡꓰ ꓗꓸ ꓠꓯ ꓮꓽ ꓘꓶꓸ ꓪꓽ ꓠꓬꓲˍ ꓟ ꓪꓴꓸ ꓠꓶꓸ ꓠ ꓒꓬꓱꓼ ꓔꓬ ꓟ ꓤ ꓠꓱ ꓤ 10 ꓬꓽ ꓘꓬꓼ ꓠꓴ ꓟꓽ ꓞꓲ ꓫꓵꓻ ꓗꓷ ꓟ ꓔꓯ ꓠꓯꓸ ꓞꓲꓼ ꓢꓲ ꓒꓽ ꓟꓬꓱꓽ ꓬꓲ ꓜꓴ ꓗꓪ ꓟ ꓠꓻ ꓫꓵꓽ ꓔꓯ ꓟꓳꓼ ꓧꓪ ꓟꓰ ꓠꓬꓲ ꓜꓴ ꓗꓪ ꓐꓰ ꓟꓽ ꓟꓶ ꓫꓵꓻ ꓟ ꓦꓬꓼ ꓠꓬꓲ ꓕꓯ ꓑꓯ ꓑꓶ ꓔ ꓟ ꓗꓪ ꓐꓰ ꓢꓲ ꓪꓽ ꓡꓳ꓿ ꓧꓪ ꓟꓰ ꓠꓬꓲ ꓔ ꓟ ꓗꓪ 2020 ꓘꓳꓼ 122 ꓗꓪ ꓐꓰ 2022 ꓘꓳꓼ 5 ꓦ ꓗꓪ ꓛꓲ 118 ꓘꓳꓼ ꓠꓯꓸ ꓘꓪ ꓗꓪ ꓟ ꓤ ꓠꓱ ꓤ ꓐꓴ ꓗꓪ ꓗꓳ-ꓪꓲ ꓐꓰ ꓗꓴꓸ ꓙꓲꓽ ꓙꓳˍ ꓟ ꓮꓽ ꓘꓶꓸ ꓪꓽ ꓠꓬꓲˍ ꓟ ꓪꓴꓸ ꓠꓶꓸ ꓪꓴꓸˍ ꓟ ꓠꓻ ꓒꓬꓱꓼˍ ꓟ 34 ꓟ ꓔꓯ ꓟꓳꓻ ꓗꓷꓳ ꓐꓰ ꓢꓲ ꓪꓽ ꓡꓳ꓿ ꓠꓽ ꓔꓯ ꓟꓳꓼ ꓚ ꓠꓬꓲ ꓢꓴ ꓜꓴꓽ ꓐꓴ ꓡꓰ ꓪꓴꓸ ꓠꓶꓸ ꓠꓻ ꓒꓬꓱꓼ ꓝꓲˍ ꓟ ꓚꓱꓹ ꓟꓽ ꓙꓳ ꓟ ꓞꓳ ꓠꓻ ꓤ ꓠꓱ ꓤ 31 ꓣꓳ ꓔꓯ ꓠꓻ ꓠꓬꓲ ꓚ ꓠꓬꓲˍ ꓟ ꓔꓯ ꓬꓰ ꓗꓷˍ ꓟ ꓥ ꓡꓳ꓿ ꓤ ꓠꓱ ꓤ 31 ꓣꓳ ꓘꓴꓽ ꓗꓪ 19 ꓣꓳ ꓠꓬ ꓠꓻ ꓓꓻ ꓡꓰ ꓔꓬ ꓕꓯ ꓡꓲ ꓣꓳ ꓠꓬ ꓫꓵꓽ ꓢꓲ ꓝꓮꓲ ꓦꓲ ꓣꓳ ꓠꓬ ꓠꓻ ꓒꓬꓱꓼ ꓔꓬ ꓟ ꓔꓯ ꓢꓲ ꓙꓽ ꓟꓳ ꓙ ꓗꓷꓳ꓿ ꓗꓳ-ꓪꓲ ꓠꓻ ꓐꓰ ꓗꓴꓸ ꓙꓲꓽ ꓙꓳˍ ꓟ ꓠꓻ ꓒꓬꓱꓼ ꓔꓬ ꓟ ꓖꓳ ꓤ ꓠꓱ ꓤ ꓦꓲ ꓣꓳ ꓘꓴꓽ ꓗꓪ ꓥꓪꓽ ꓣꓳ ꓠꓬ ꓧꓪꓸ ꓟꓽ ꓛꓵꓽ ꓛꓵꓽ ꓗꓷ ꓡꓰˍ ꓟ ꓬꓲꓻ ꓡꓰˍ ꓟ ꓐꓰ ꓬꓲꓻ ꓖꓴ ꓗꓪ ꓓꓳꓽˍ ꓟ ꓠꓻ ꓔꓯ ꓔꓳꓹ ꓜꓳꓽ ꓔꓬ ꓪˍ ꓡꓳ ꓐꓰ ꓢꓲ ꓪꓽ ꓡꓳ꓿ ꓠꓽ ꓖꓳ ꓟ ꓚꓳ ꓔꓬ ꓟ ꓤ ꓠꓱ ꓤ ꓐꓴ ꓗꓪ ꓠꓻ ꓒꓬꓱꓼ ꓡ ꓪꓴꓸ ꓔꓴˍ ꓟ ꓬꓲ ꓢꓷꓸ ꓡꓰ ꓓꓴ ꓠꓬ ꓬꓲ ꓜꓴꓽ ꓙꓱꓽˍ ꓟ ꓬꓲ ꓡꓰˍ ꓟ ꓧꓪꓸ ꓟꓽ ꓛꓵꓽ ꓛꓵꓽ ꓗꓷ ꓡꓰˍ ꓟ ꓐꓰ ꓧꓶꓸ ꓕꓯ ꓟ ꓡꓰ ꓟꓽ ꓥ ꓟ ꓫ ꓕꓴ ꓘꓶꓽ ꓧꓶꓸ ꓕꓯ ꓟ ꓡꓰ ꓟꓽ ꓥ ꓟ ꓣꓱꓽ ꓬꓲ ꓚꓱꓹ ꓐꓴ ꓔꓯ ꓬꓲꓻ ꓡ ꓟ ꓥ ꓡꓳ ꓢꓲ ꓪꓽ ꓡꓳ꓿ ꓠꓸ ꓠꓸ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿